ꓮꓽ ꓙꓵ ꓢꓴ ꓧꓪ ꓧꓪ ꓠꓬꓲ ꓫꓵ ꓕꓳ ꓵ ꓠꓹ ꓟ ꓝꓲ ꓠꓬ ꓟꓽ ꓗꓴ ꓕꓳ ꓶ 8 ꓕꓱ 34 ꓝꓲ ꓗꓪ ꓐꓰ 9 ꓕꓱ 1 ꓝꓲ ꓗꓪ ꓛꓲ꓿ ꓖꓳ ꓗꓸ ꓠꓯ ꓬꓲ ꓠꓬ ꓞꓳ ꓜꓴꓻ ꓐꓰ ꓬꓲ ꓛꓳꓽ ꓒꓰꓹ ꓐꓴ ꓔꓯ ꓘꓴ ꓔꓯꓹ ꓡ ꓢꓲ ꓬꓲ ꓪꓽ ꓔꓯ ꓮꓽ ꓟ ꓥꓪ ꓔꓯ ꓛꓳ ꓠꓲꓹ ꓫꓵ ꓠꓬ ꓚꓲ ꓛꓬ ꓔꓯ ꓧꓳꓹ ꓩꓴ ꓗꓷ ꓢꓲ ꓬꓲ ꓡꓲꓽ ꓐꓳ ꓔꓶꓸ ꓓꓴ ꓑꓱꓸ ꓔ ꓢꓲ ꓠꓬꓲ ꓥꓪ ꓔꓯ ꓛꓳ ꓠꓯꓹ ꓡꓳ꓿ ꓮ ꓡꓲꓳ ꓐꓯ ꓠꓬ ꓮꓽ ꓟ ꓟꓲ ꓚꓲ ꓛꓬ ꓢꓯꓼ ꓟꓬ ꓔꓯ ꓠꓲꓹ ꓥꓳ ꓢꓴ ꓠꓬ ꓬꓲ ꓢꓯꓼ ꓟꓬ ꓒꓲꓼ ꓬꓰ ꓥꓳ꓿ ꓥꓪ ꓐꓰ ꓶ ꓐꓰ ꓶꓼ ꓓꓳ ꓫꓱꓹ ꓓꓳ ꓐꓰ ꓶ ꓬꓲ ꓢꓯꓼ ꓟꓬ ꓖꓶ ꓗꓷ ꓢꓴ ꓠꓬ ꓬꓲ ꓢꓯꓼ ꓟꓬ ꓚꓱꓹ ꓟꓶ ꓥꓳ꓿ ꓡ ꓞꓳ ꓕꓲ ꓣꓳ ꓠꓬ ꓕꓲ ꓟꓲ ꓠꓯ ꓡꓱꓸꓼ ꓒꓳꓹ ꓟꓶ ꓟꓲ ꓚꓲ ꓛꓬ ꓢꓯꓼ ꓟꓬ ꓒꓲꓼ ꓬꓰ ꓠꓬ ꓮꓸ ꓫꓵ ꓙꓲ ꓖꓴ ꓙꓳ ꓡ꓿ ꓮꓸ ꓫꓵ ꓡꓰ ꓚꓲ ꓛꓬ ꓢꓯꓼ ꓟꓬ ꓑ ꓟꓶ ꓓ ꓢꓰꓼ ꓡ꓿ ꓦꓬꓼ ꓛꓳꓽ ꓧꓪ ꓟꓽ ꓐꓰ ꓝꓴꓲ ꓬꓰ ꓟ ꓕꓱ ꓕꓲ ꓤꓶꓻ ꓗꓪ ꓥꓪ ꓐꓰ ꓥꓪ ꓐꓰ ꓘꓶꓽ ꓔꓯ ꓫꓸ ꓔꓳ ꓓꓴ ꓛꓬꓻ ꓢꓴ ꓔꓯ ꓠꓽ ꓡ ꓞꓳ ꓮ ꓐꓲ ꓥꓪ ꓐꓹ ꓐ ꓐꓱ ꓡꓱ ꓡꓱ ꓟ ꓠꓯꓸꓼ ꓗꓪ ꓢꓲꓽ ꓫꓬ ꓟ ꓟꓴꓽ ꓗꓪ ꓝꓲ ꓓꓴ ꓐꓴ ꓐꓰ ꓬꓲꓼ ꓡ ꓕꓯ ꓥꓪ ꓟꓲ ꓡ ꓞꓳ ꓖꓳ ꓕꓲ ꓣꓳ ꓔꓯ ꓫꓸ ꓔꓳ ꓓꓴ ꓛꓬꓻ ꓥꓳ ꓐꓯ ꓡꓳ꓿ ꓬꓰ-ꓢꓴ ꓡꓰ ꓬꓲ ꓪꓽ ꓔꓯ ꓥꓪ ꓡꓰ ꓠꓴ ꓪꓽ ꓔꓯ ꓔꓱꓹ ꓔꓱꓹꓼ ꓐꓰ ꓖꓶ ꓠꓬꓲ ꓕꓱ ꓗꓪ ꓦꓰꓼ ꓞꓹ ꓢꓴ ꓕꓲ ꓐꓱ ꓟꓽ ꓫꓵ ꓢꓯꓼ ꓕꓯ ꓡꓰ ꓪꓴ-ꓢ ꓗꓴꓷꓼ ꓠꓬ ꓢꓰꓼ ꓙꓳ ꓪꓽ ꓠꓬꓲ ꓠꓬꓲ ꓡꓰ ꓓꓳ ꓡ ꓟ ꓠꓴ ꓪꓽ ꓟꓳꓻ ꓥꓳ ꓐꓯ ꓡꓳ꓿ ꓮ ꓟꓶ ꓣꓱꓽ ꓗ ꓟ ꓠꓬ ꓪꓴ-ꓢ ꓶꓼ ꓓꓳ ꓫꓱꓹ ꓓꓳ ꓗꓪ ꓐꓰ ꓥ ꓡꓳ꓿